ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓟꓬꓱꓽ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓡꓲ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓕꓳ ꓶ ꓔꓱꓹ ꓕ ꓟ ꓦ ꓢꓯꓼ ꓟꓶˍ ꓟ ꓢꓲ ꓫꓸ ꓕꓳ ꓶ ꓝꓲꓸ ꓐꓰ ꓙꓱ ꓠꓲꓹ ꓙꓱ ꓒꓶꓽˍ ꓟ ꓟꓴꓽ ꓗꓪ ꓡꓯꓼ ꓫꓴ ꓐꓴ ꓥ ꓡꓳ꓿ ꓙꓽ ꓪꓴꓸ ꓕꓲ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲꓸ ꓔꓯ ꓔꓲ ꓒ ꓓꓳꓹ ꓟꓲ ꓗꓴ ꓔ ꓡꓰ ꓔꓱꓹ ꓕ ꓟ ꓖꓴ ꓩꓴ ꓡ ꓥꓳ꓿ ꓢꓲ ꓒꓽ ꓬꓰ-ꓢꓴ ꓠꓯꓸ ꓗꓪ ꓮꓽ ꓙꓵ ꓢꓴ ꓕꓲ ꓧꓪ ꓧꓪ꓾ ꓠꓬꓲꓸ ꓠꓬꓲ ꓠꓬ ꓢꓲ ꓒꓽ ꓬꓰ-ꓢꓴ ꓡꓰ ꓓꓰ ꓖꓳ ꓡꓱ ꓠꓬ ꓠꓴ ꓪꓽ ꓔꓯ ꓖꓶ ꓡ ꓥꓳ꓾ ꓗꓸ ꓘꓶꓻ ꓲ ꓖꓳ ꓡꓱ ꓠꓬ ꓠꓴ ꓪꓽ ꓔꓯ ꓒꓴ ꓖꓶ ꓡ ꓥꓳ꓾ ꓧꓪ ꓖꓳ ꓡꓱ ꓠꓬ ꓠꓴ ꓪꓽ ꓧꓪ ꓟꓶ ꓥꓳ ꓐꓰ ꓟꓸ ꓟ ꓟꓸ ꓟꓲ ꓝꓲ ꓥꓳ꓿ ꓠꓬꓲꓸ ꓠꓬꓲ ꓟ ꓟꓸ ꓟꓲ ꓝꓲ ꓠꓽ ꓟ-ꓕꓲ ꓕꓳ ꓶ 7 ꓕꓱ 7 ꓝꓲꓸ ꓗꓪ ꓐꓰ 12 ꓝꓲꓸ ꓗꓪ ꓟ ꓥꓳ꓿ ꓠꓬꓲꓸ ꓠꓬꓲ ꓟ ꓟꓸ ꓟꓲ ꓝꓲ ꓬꓲ ꓕꓲ ꓟꓳꓻ ꓠꓬ ꓕꓱ ꓡꓱ ꓥꓳ꓿ ꓢꓲ ꓒꓽ ꓬꓰ-ꓢꓴ ꓠꓬ ꓬꓲ ꓝꓲ ꓐꓴ ꓔꓯ ꓟꓽ ꓠꓽ ꓟꓽ ꓠꓽ ꓓꓰꓽ ꓠꓹ ꓟ ꓕꓱ ꓡꓱ ꓐꓰ ꓐꓯ ꓡꓳ꓿ ꓕꓲ ꓪꓽ ꓟꓲ ꓕꓱ ꓡꓱ ꓖꓶ ꓡꓳ꓿ ꓟꓴꓽ ꓗꓪ ꓗꓪ ꓟ ꓐꓹ ꓐ ꓔꓯ ꓓꓰꓽ ꓓꓰ ꓖꓳ ꓡꓱ ꓠꓬ ꓠꓴ ꓪꓽ ꓔꓯ ꓖꓶ ꓡ ꓥꓳ꓾ ꓗꓸ ꓘꓶꓻ ꓲ ꓖꓳ ꓡꓱ ꓠꓬ ꓠꓴ ꓪꓽ ꓔꓯ ꓒꓴ ꓖꓶ ꓡ ꓥꓳ꓾ ꓧꓪ ꓖꓳ ꓡꓱ ꓠꓬ ꓠꓴ ꓪꓽ ꓧꓪ ꓟꓶ ꓥꓳ꓿ ꓕꓱ ꓟ ꓔꓯ ꓢꓲ ꓒꓽ ꓬꓰ-ꓢꓴ ꓠꓬ ꓔꓯ ꓥꓳ ꓕꓲ ꓟ ꓣꓱꓽ ꓢꓲ ꓟꓲ ꓕꓱ ꓡꓱ ꓐꓯ ꓖꓶ ꓡꓳ꓿ ꓤ ꓠꓱ ꓤ ꓕꓲ ꓣꓳ ꓠꓬ ꓜꓻ ꓦꓰꓽ ꓟꓶ ꓕꓯ ꓠꓽ ꓬꓲ ꓐꓹ ꓐ ꓔꓯ ꓑꓸ ꓑꓸ ꓓꓰꓽ ꓕꓯ ꓠꓽ ꓬꓲ ꓐꓹ ꓐ ꓠꓬ ꓤ ꓠꓱ ꓤ ꓔꓯ ꓑꓸ ꓑꓸ ꓟꓽ ꓖꓶ ꓖꓶ ꓐꓰ ꓩꓴ ꓖꓶ ꓫꓵꓽ ꓮꓽ ꓟ ꓙꓳ ꓡ꓿ ꓕꓱ ꓟ ꓕꓲ ꓡꓰ ꓥꓳ꓿ ꓬꓲ ꓐꓹ ꓐ ꓠꓬ ꓬꓲ ꓤ ꓠꓱ ꓤ ꓓꓰꓽ ꓠꓲꓹ ꓫꓵ ꓟ ꓤ ꓠꓲꓹ ꓫꓵ ꓑꓸ ꓑꓸ ꓔꓯ ꓖꓶ ꓥꓳ꓿ ꓟꓲ ꓠꓯ ꓗꓪ ꓟ ꓐꓹ ꓐ ꓡꓰ ꓠꓬꓲ ꓕꓱ ꓡꓰ ꓖꓶ ꓥꓳ ꓐꓯ ꓠꓬ ꓟꓴꓽ ꓗꓪ ꓗꓪ ꓔꓬ ꓟ ꓣꓳ ꓮ ꓐ ꓐꓹ ꓐ ꓪꓴ-ꓢ ꓠꓽ ꓣꓳ ꓔꓯ ꓓꓰꓽ ꓕ ꓑꓳꓸ ꓟꓬꓽ ꓖꓶ ꓡ ꓥꓳ ꓐꓰ ꓐꓹ ꓟ ꓟꓸ ꓟꓲ ꓝꓲ ꓥꓳ꓿ ꓠꓬꓲ ꓠꓬꓲ ꓟ ꓬꓲꓼ ꓠꓬꓲ ꓤ ꓪꓴꓳ꓾ ꓠꓬꓲ ꓠꓬꓲ ꓟ ꓟꓸ ꓟꓲ ꓝꓲ ꓗꓪ ꓠꓬ ꓢꓲ ꓒꓽ ꓬꓰ-ꓢꓴ ꓠꓬ ꓓꓰꓽ ꓖꓳ ꓡꓱ ꓠꓬ ꓠꓴ ꓪꓽ ꓟꓶ ꓥꓳ ꓐꓰ ꓬꓲ ꓕꓱ ꓪꓽ ꓕꓱ ꓡꓰ ꓖꓶ ꓔ꓿ ꓖꓳ ꓡꓱ ꓐꓯ ꓥ ꓟꓲ ꓮ ꓟꓶ ꓟ ꓣꓳ ꓤꓶꓻ ꓦꓬꓼ ꓠꓬꓲ ꓗꓪ ꓠꓬ ꓣꓳ ꓕꓱ ꓡꓰ ꓐꓯ ꓫꓵꓽ ꓟꓬꓽ ꓠꓬꓲ ꓐ ꓙꓽ꓿ ꓥꓪ ꓓꓰꓽ ꓐꓳ ꓡꓰꓳ꓾ ꓥꓪ ꓮꓽ ꓘꓶꓸ ꓓꓰꓽ ꓗꓷꓳ꓿ ꓖꓳ ꓡꓱ ꓐꓯ ꓥ ꓟꓲ ꓥꓪ ꓮꓸ ꓫꓵ ꓟꓽ ꓟꓶ꓿ ꓖꓳ ꓟ ꓑꓶꓸ ꓓꓴ ꓥꓪ ꓓꓰꓽ ꓠꓲꓹ ꓟꓽ ꓫꓵꓳ꓿ ꓣꓳ ꓤꓶꓻ ꓠꓯꓸꓼ ꓗꓪ ꓟꓲ ꓕꓱ ꓡꓱ ꓥꓳ꓿ ꓣꓳ ꓕꓲ ꓗ ꓕꓲ ꓧꓪ ꓣꓳ ꓓꓰꓽ ꓕ ꓑꓳꓸ ꓠꓬ ꓣꓳ ꓟꓽ ꓟꓶ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓓꓰꓽ ꓖꓳ ꓡꓱ ꓠꓬ ꓠꓴ ꓪꓽ ꓟꓶ ꓥꓳ ꓐꓰ ꓕꓱ ꓡꓱ ꓐꓯ ꓔ ꓥ ꓟꓲ ꓣꓳ ꓓꓰꓽ ꓠꓬ ꓟꓽ ꓟꓶ꓿ ꓕꓱ ꓟ ꓑꓶꓸ ꓓꓴ ꓣꓳ ꓠꓬ ꓢꓲ ꓒꓽ ꓬꓰ-ꓢꓴ ꓕꓲ ꓢꓲ ꓗꓪ ꓙꓱ ꓠꓲꓹ ꓐ ꓡꓰ ꓔꓬ ꓡꓳ꓿ ꓕꓱ ꓟ ꓠꓬ ꓮꓸ ꓫꓵ ꓑꓶꓸ ꓓꓴ ꓥ ꓡ꓿ ꓠꓲꓽ ꓠꓬꓲ ꓟ ꓬꓲꓼ ꓠꓬꓲ ꓤ ꓐꓴ꓾ ꓠꓬꓲꓸ ꓠꓬꓲ ꓟ ꓟꓸ ꓟꓲ ꓝꓲ ꓗꓪ ꓠꓬ ꓢꓲ ꓒꓽ ꓬꓰ-ꓢꓴ ꓣꓳ ꓔꓯ ꓓꓰꓽ ꓐꓰ ꓐꓯ ꓔꓬ ꓟ ꓠꓬ ꓕꓲ ꓧꓪꓹ ꓓꓰꓽ ꓓꓴ ꓟꓽ ꓥ꓾ ꓠꓬꓲꓽ ꓧꓪꓹ ꓓꓰꓽ ꓓꓴ ꓟꓽ ꓥ꓾ ꓮ ꓕꓯ ꓟꓲ ꓓꓰꓽ ꓔꓬ ꓓꓴ ꓥꓳ꓿ ꓕꓱ ꓡꓱ ꓐꓰ ꓮ ꓕꓯ ꓟꓲ ꓓꓰꓽ ꓐꓰ ꓟ ꓬꓲ ꓢꓲ ꓠꓬ ꓣꓳ ꓮ ꓕꓯ ꓟꓲ ꓢꓲ ꓒꓽ ꓪꓴ-ꓢ ꓔꓬ ꓗꓪ ꓘꓴ ꓓꓰꓽ ꓢꓲ ꓠꓬꓲ ꓕꓱ ꓡꓱ ꓓꓰꓽ ꓕ ꓑꓳꓸ ꓠꓬ ꓣꓳ ꓠꓬ ꓓꓰꓽ ꓕꓲ ꓖꓼ ꓟꓽ ꓥ꓿ ꓣꓳ ꓠꓬ ꓪꓴ-ꓢ ꓐꓰ ꓠꓶꓽ ꓡꓰ ꓔꓬ ꓟ ꓔꓯ ꓣꓳ ꓢꓷꓸ ꓓꓻ ꓟ ꓥꓳ꓿ ꓪꓴ-ꓢ ꓠꓬ ꓣꓳ ꓓꓰꓽ ꓟ ꓔꓯ ꓬꓲ ꓟꓽ ꓖꓶ ꓖꓶ ꓕꓯ ꓟꓽ ꓬꓰ꓿ ꓖꓳ ꓡꓱ ꓐꓯ ꓥ ꓟꓲ ꓬꓲ ꓐꓰ ꓣꓳ ꓐꓰ ꓒ ꓕꓲ ꓠꓶꓽ ꓡꓰ ꓠꓲꓹ ꓫꓵˍ ꓟ ꓑꓶꓸ ꓓꓴ ꓥꓳ꓿ ꓕꓱ ꓟ ꓑꓶꓸ ꓓꓴ ꓟꓽ ꓠꓽ ꓟꓽ ꓠꓽ ꓬꓲ ꓔꓬ ꓗꓪ ꓓꓰꓽ ꓠꓲꓹ ꓓꓰꓽ ꓝꓲ ꓠꓲꓹ ꓫꓵˍ ꓟ ꓥꓳ꓿ ꓕꓱ ꓟ ꓡꓰ ꓟꓽ ꓞꓲ ꓠꓬꓲꓸ ꓠꓬꓲ ꓣꓳ ꓓꓰꓽ ꓔꓬ ꓟ ꓠꓬ ꓣꓳ ꓐꓱ ꓶ ꓜꓲ ꓖꓴ ꓙꓳˍ ꓡ꓿ ꓣꓳ ꓕꓱ ꓡꓱ ꓐꓰ ꓓꓵꓽ ꓙꓽ ꓠꓬꓲ ꓓꓴ ꓥꓳ꓿ ꓠꓬꓲꓸ ꓠꓬꓲ ꓟ ꓣꓳ ꓤꓶꓻ ꓗꓪ ꓠꓬ ꓕꓲ ꓖ ꓕꓲ ꓧꓪ ꓣꓳ ꓓꓰꓽ ꓔꓬ ꓟ ꓠꓬ ꓣꓳ ꓢꓪꓸ ꓚꓱ ꓗꓪ ꓠꓬ ꓣꓳ ꓐꓱ ꓶ ꓮꓽ ꓘꓶꓸ ꓜꓲˍ ꓡꓳ꓿ ꓕꓱ ꓟ ꓑꓶꓸ ꓓꓴ ꓓꓰꓽ ꓔꓬ ꓟ ꓥꓳ ꓐꓰ ꓕꓱ ꓡꓱ ꓓꓵꓽ ꓙꓽ ꓔꓬ ꓥ ꓟꓲ ꓪꓴ-ꓢ ꓐꓱ ꓶ ꓠꓬ ꓣꓳ ꓓꓰꓽ ꓔꓬ ꓟ ꓠꓬ ꓠꓴ ꓐꓱ ꓶ ꓟꓽ ꓜꓲ ꓟꓽ ꓥ ꓠꓬ ꓠꓴ ꓓꓰꓽ ꓔꓬ ꓟ ꓠꓬ ꓠꓲꓹ ꓡꓳ꓿ ꓕꓱ ꓟ ꓑꓶꓸ ꓓꓴ ꓥꓪ ꓕꓱ ꓟ ꓕꓯꓽ ꓢꓲ ꓪꓴꓽˍ ꓟ ꓠꓴ ꓔꓯ ꓖꓶ ꓥꓳ꓿ ꓖꓳ ꓡꓱ ꓐꓯ ꓥ ꓟꓲ ꓕꓲ ꓑ ꓤ ꓠꓬ ꓠꓴ ꓡꓳꓸ ꓠꓬꓲ ꓔꓬ ꓫꓵ ꓐꓰ ꓕꓱ ꓡꓱ ꓐꓰ ꓐꓯ ꓟ ꓟꓲ ꓙꓳˍ ꓡꓳ꓿ ꓕꓲ ꓗ ꓕꓲ ꓧꓪ ꓠꓬ ꓣꓳ ꓠꓬ ꓟꓬꓽ ꓠꓬꓲ ꓠꓬ ꓣꓳ ꓪꓴ-ꓢ ꓔꓯ ꓙꓱꓽ ꓟꓲ ꓙꓱꓽ ꓡꓳ꓿ ꓪꓴ-ꓢ ꓖꓶ ꓡ ꓥꓳ ꓐꓯ ꓟ ꓟꓲ ꓣꓳ ꓙꓱꓽ ꓡꓳ꓿ ꓖꓳ ꓡꓱ ꓐꓯ ꓥ ꓟꓲ ꓠꓬꓲꓸ ꓠꓬꓲ ꓣꓳ ꓪꓴ-ꓢ ꓦ ꓡꓱ ꓢꓴ ꓠꓯꓸꓼ ꓗꓪ ꓟꓬꓽ ꓠꓬꓲ ꓣꓳ ꓞꓹ ꓓ ꓟ ꓕꓲ ꓙꓰ ꓟ ꓠꓬ ꓣꓳ ꓠꓲꓹ ꓟ ꓟꓽ ꓫꓵ꓿ ꓪꓴ-ꓢ ꓠꓬ ꓣꓳ ꓔꓯ ꓠꓲꓹ ꓟ ꓫꓵ ꓝꓲ ꓠꓲꓹ ꓫꓵ ꓡꓳ꓿ ꓬꓲ ꓐꓰ ꓗꓴꓸ ꓜꓲ ꓙꓳˍ ꓟ ꓮꓽ ꓙꓵ ꓔꓯ ꓠꓲꓹ ꓟ ꓫꓵ ꓝꓲ ꓠꓲꓹ ꓫꓵ ꓡꓳ꓿ ꓖꓳ ꓡꓱ ꓐꓯ ꓥ ꓟꓲ ꓣꓳ ꓠꓬ ꓪꓴ-ꓢ ꓔꓯ ꓟꓲ ꓙꓱꓽ ꓡꓳ꓿ ꓪꓴ-ꓢ ꓔꓯ ꓟꓲ ꓦ ꓡꓱ ꓐꓳ ꓡꓳ꓿ ꓪꓴ-ꓢ ꓐꓯ ꓘꓶ ꓔꓯ ꓟꓲ ꓪꓴ-ꓢ ꓖꓶ ꓡ ꓟ ꓕꓲ ꓪꓽ ꓟꓲ ꓣꓳ ꓙꓱꓽ ꓡꓳ꓿ ꓖꓳ ꓡꓱ ꓐꓯ ꓥ ꓟꓲ ꓣꓳ ꓠꓲꓹ ꓟ ꓟꓽ ꓫꓵ꓿ ꓪꓴ-ꓢ ꓔꓯ ꓠꓲꓹ ꓟ ꓟꓽ ꓫꓵ ꓕꓯ ꓠꓽ ꓣꓳ ꓠꓬ ꓪꓴ-ꓢ ꓐꓰ ꓣꓳ ꓗꓴꓸ ꓜꓲ ꓟꓽ ꓜꓳ ꓜꓳ ꓐꓰ ꓠꓱꓸ ꓐꓯꓼ ꓔꓯ ꓪꓴ-ꓢ ꓕꓯꓽ ꓢꓲ ꓣꓳ ꓦ ꓡꓱ ꓙꓰ ꓟ ꓕꓱ ꓡꓱ ꓐꓰ ꓟꓬꓽ ꓡꓳ꓿ ꓕꓱ ꓟ ꓑꓶꓸ ꓓꓴ ꓠꓬꓲ ꓢꓲ ꓒꓽ ꓬꓰ-ꓢꓴ ꓠꓬ ꓣꓳ ꓔꓯ ꓓꓰꓽ ꓐꓰ ꓐꓯ ꓟ ꓠꓬ ꓟꓽ ꓠꓽ ꓟꓽ ꓠꓽ ꓓꓰꓽ ꓝꓲ ꓠꓲꓹ ꓫꓵ ꓟ ꓥꓳ꓿ ꓕꓱ ꓡꓱ ꓓꓰꓽ ꓕꓯ ꓠꓬ ꓣꓳ ꓠꓬ ꓪꓴ-ꓢ ꓐꓰ ꓒ ꓕꓲ ꓠꓶꓽ ꓡꓰ ꓟ ꓥꓳ꓿ ꓡꓳꓽ ꓬꓰ ꓕꓲ ꓘꓶꓽ ꓟ ꓠꓬ ꓢꓲ ꓒꓽ ꓬꓰ-ꓢꓴ ꓠꓬ ꓣꓳ ꓔꓯ ꓠꓴ ꓓꓰꓽ ꓔꓬ ꓟ ꓠꓬ ꓠꓱꓸ ꓐꓯꓼ ꓕꓲ ꓣꓳ ꓟꓽ ꓥ꓾ ꓠꓴ ꓐꓹ ꓐ ꓥꓳ꓿ ꓠꓴ ꓐꓹ ꓐ ꓕꓲ ꓣꓳ ꓡꓰ ꓠꓲꓹ ꓟ ꓗꓪ ꓗꓶꓸ ꓔ ꓢꓲ ꓠꓬꓲ ꓓꓰꓽ ꓝꓲ ꓠꓲꓹ ꓫꓵ ꓡꓳ꓿ ꓕꓱ ꓡꓱ ꓟꓽ ꓥ ꓥ ꓐꓰ ꓣꓳ ꓠꓬ ꓮ ꓡꓲ ꓓꓰꓽ ꓔꓬ ꓡ ꓐꓯ ꓠꓬ ꓣꓳ ꓠꓬ ꓟꓶ ꓠꓲꓹ ꓫꓵ ꓕꓲ ꓖꓼ ꓓꓰꓽ ꓔꓬ꓾ ꓣꓳ ꓠꓬ ꓣꓱꓽ ꓞꓹ ꓕꓯ ꓕꓲ ꓖꓼ ꓓꓰꓽ ꓔꓬ꓾ ꓣꓳ ꓠꓬ ꓓꓰꓽ ꓠꓹ ꓟ ꓶꓻ ꓙꓳ ꓟ ꓑꓶꓸ ꓓꓴ ꓠꓬꓲ ꓕꓱ ꓡꓱ ꓐꓯ ꓓꓰꓽ ꓔꓬ ꓟ ꓥ꓿ ꓕꓱ ꓟ ꓔꓯ ꓠꓬ ꓪꓴ-ꓢ ꓠꓬ ꓟꓽ ꓠꓲꓹ ꓒꓴ꓿ ꓠꓬꓲ ꓟꓲ ꓢꓲ ꓒꓽ ꓬꓰ-ꓢꓴ ꓠꓬ ꓣꓳ ꓔꓯ ꓣꓳ ꓓꓰꓽ ꓔꓬ ꓟ ꓠꓬ ꓣꓳ ꓮ ꓐꓽ ꓐꓹ ꓐ ꓠꓲꓹ ꓡꓶꓽ ꓙꓳ ꓟ ꓔꓯ ꓣꓳ ꓟꓬꓽ ꓠꓬꓲ ꓓꓰꓽ ꓠꓹ ꓟ ꓢꓲ ꓒꓽ ꓬꓰ-ꓢꓴ ꓣꓳ ꓔꓯ ꓕꓱ ꓡꓱ ꓐꓰ ꓒꓬꓱꓼ ꓡ ꓝꓲ ꓠꓲꓹ ꓫꓵ ꓟ ꓥꓳ꓿ ꓗꓴꓷꓼ ꓐꓰ ꓬꓲꓻ ꓙꓲ ꓫꓬ ꓟ ꓔꓯ ꓧꓶꓸ ꓕꓯ ꓧꓪ ꓡꓯ꓾ ꓪꓴ-ꓢ ꓬꓲ ꓠꓲꓹ ꓡꓶꓽ ꓔꓯ ꓧꓶꓸ ꓕꓯ ꓧꓪ꓿ ꓧꓪ ꓢꓴ ꓠꓬ ꓧꓪ ꓟꓶˍ ꓥꓳ꓾ ꓓꓲ ꓢꓴ ꓠꓬ ꓓꓲ ꓟꓶˍ ꓥꓳ꓾ ꓗꓹ ꓘꓶꓻ ꓬꓲ ꓠꓴ ꓪꓽ ꓔꓯ ꓒꓴ ꓖꓶˍ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲꓻ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ ꓬꓲ ꓔꓯ ꓓꓰꓽ ꓢꓴ ꓐꓴ ꓔꓯ ꓢꓲ ꓫꓬ ꓟ ꓦ ꓖꓶ ꓥꓳ꓿ ꓪꓴ-ꓢ ꓬꓲ ꓐꓯ ꓘꓶ ꓗꓪ ꓐꓳ ꓔ ꓡꓳ꓿ ꓗꓹ ꓘꓶꓻ ꓬꓲ ꓢꓴ ꓐꓴ ꓔꓯ ꓬꓲ ꓡꓲ ꓒꓴ ꓖꓶ ꓢꓲ ꓠꓬꓲ ꓬꓲ ꓠꓯ ꓗꓪ ꓥꓪ ꓦ ꓐꓲ ꓡꓲ ꓝꓲˍ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲꓻ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ꓦ ꓶ ꓤ ꓫꓱ ꓤ ꓔꓯ ꓧꓪ ꓟꓶ ꓢꓴ ꓐꓴ ꓠꓯ ꓗꓪ ꓢꓲ ꓡꓲ ꓗ ꓚ ꓟ ꓐꓲ ꓡꓶ ꓡꓰ ꓢꓲ ꓦ ꓗꓪ ꓶ ꓙꓳ ꓫꓱ ꓙꓳ ꓶ ꓤ ꓫꓱ ꓤ ꓞꓳ ꓟꓶ ꓮ ꓕꓯ ꓟꓲ ꓬꓲ ꓠꓯ ꓗꓪ ꓙꓳ ꓔꓬ ꓥꓳ꓿ ꓥꓪ ꓟꓲ ꓗꓪ ꓐꓰ ꓠꓴ ꓪꓽ ꓮꓸ ꓫꓵ ꓔꓬ ꓥ ꓟꓲ ꓖꓳ ꓟ ꓥꓪ ꓬꓰ ꓥꓳ ꓐꓰ ꓐꓯ ꓔ ꓡꓳ꓿ ꓬꓲꓻ ꓙꓲ ꓫꓬ ꓟ ꓔꓯ ꓧꓪ ꓖꓳ ꓔꓯ ꓠꓴ ꓣꓱꓽ ꓬꓰ ꓟ ꓮꓽ ꓙꓵ ꓡꓱ ꓬꓲ ꓠꓴ ꓔꓯ ꓖꓶ ꓡ ꓥꓳ꓿ꓝꓮꓲ ꓚ ꓢꓴ ꓠꓬꓲ ꓢꓲ-ꓢꓲ-ꓡꓲ-ꓬ ꓮꓸ ꓓꓴ ꓡꓰ ꓦ ꓢꓯꓼ ꓟꓶˍ ꓟ ꓢꓲꓽ ꓫꓬ ꓕꓳ ꓶ ꓝꓲ ꓔꓯ ꓐꓯ ꓟꓸ ꓖꓶ ꓩꓴ ꓡ ꓥꓳ꓿ ꓪꓴ-ꓢ ꓡꓰ ꓣꓳ ꓔꓯ ꓠꓲꓹ ꓠꓵˍ ꓟ ꓢꓲꓽ ꓫꓬ ꓕꓳ ꓶ ꓝꓲ ꓪꓴ-ꓢ ꓠꓴ ꓠꓲꓹ ꓗꓪ ꓐꓰ ꓠꓱꓸ ꓑꓰꓼ ꓢꓴ ꓔꓯ ꓠꓲꓹ ꓠꓴ ꓠꓹ ꓟ ꓢꓲꓽ ꓫꓬ ꓕꓳ ꓶ ꓢꓴ ꓔꓯ ꓐꓰ ꓟꓽ ꓖꓶ ꓡ ꓥꓳ꓿ ꓬꓳ-ꓦ ꓕꓳ ꓶ 15 ꓕꓱ 9 ꓝꓲꓸ ꓗꓪ ꓐꓰ 10 ꓝꓲꓸ ꓗꓪ ꓐꓹ ꓐ ꓥꓪ ꓔꓯ ꓠꓲꓹ ꓠꓴˍ ꓟ ꓡꓰ ꓐꓰ ꓥꓪˍ ꓟꓲ ꓠꓴ ꓪꓽ ꓔꓯ ꓠꓲꓹ ꓠꓴˍ ꓡꓳ꓿ ꓥꓪ ꓠꓴ ꓠꓲꓹ ꓠꓯꓸꓼ ꓗꓪ ꓠꓴ ꓪꓽ ꓔꓬ ꓐꓹ ꓐ ꓕꓳ ꓪꓽ ꓔꓯ ꓥꓪ ꓒꓴ ꓛꓳ ꓢꓲ ꓬꓲ ꓠꓴ ꓠꓲꓹ ꓗꓪ ꓔꓬ ꓟ ꓡꓰ ꓐꓰ ꓥꓪ ꓕꓳ ꓪꓽ ꓔꓯ ꓠꓴ ꓪꓽ ꓒꓴ ꓛꓳˍ ꓠꓬ ꓥꓪ ꓠꓴ ꓠꓲꓹ ꓠꓯꓸꓼ ꓗꓪ ꓠꓴ ꓪꓽ ꓔꓬ ꓟꓶˍ ꓥꓳ꓿ ꓣꓳ-ꓟ ꓕꓳ ꓶ 8 ꓕꓱ 37 ꓝꓲꓸ ꓗꓪ ꓐꓰ 39 ꓝꓲꓸ ꓗꓪ ꓖꓳ ꓡꓱ ꓥ ꓟꓲ ꓣꓳ ꓔꓯ ꓠꓲꓹ ꓠꓴ ꓢꓴ ꓗꓪ ꓐꓰ ꓣꓳ ꓠꓬ ꓕꓱ ꓟꓬ ꓫꓵ ꓮꓽ ꓙꓵ ꓟ ꓗꓪ ꓧꓪ ꓟ ꓕꓲ ꓢꓲ ꓧꓪ ꓡꓰ ꓢꓴ ꓥ ꓡꓳ꓿ ꓮ ꓡꓲꓳ ꓐꓰ ꓠꓬ ꓫꓵꓻˍ ꓟ ꓥ ꓟꓲ ꓢꓯꓸˍ ꓟ ꓥ ꓟꓲ ꓟꓴꓽ ꓗꓪ ꓝꓲ ꓓꓴ ꓥ ꓟꓲ ꓠꓶꓽ ꓤ ꓢꓲ ꓤ ꓥ ꓟꓲ ꓮ ꓟꓶ ꓟ ꓥ ꓟꓲ ꓢ ꓘꓪ ꓟ ꓥ ꓟꓲ ꓪꓽ ꓠꓬꓲ ꓢꓴ ꓥ ꓟꓲ ꓟꓴˍ ꓟ ꓥ ꓟꓲ ꓠꓯꓸˍ ꓟ ꓥ ꓟꓲ ꓚꓰꓼ ꓔ ꓟ ꓠꓱꓸ ꓐꓰ ꓮ ꓡꓲ ꓕꓲ ꓫꓵꓽ ꓥ ꓟꓲ ꓙꓲ-ꓢꓴ ꓬꓰ-ꓢꓴ ꓣꓳ ꓢꓲ ꓒꓽ ꓠꓯꓸꓼ ꓗꓪ ꓔꓬ ꓟ ꓪꓴ-ꓢ ꓠꓴ ꓠꓲꓹ ꓔꓯ ꓐꓰ ꓣꓳ ꓔꓯ ꓗꓳꓸ ꓞꓹ ꓝꓲ ꓟꓽ ꓐ ꓡ ꓐꓰ ꓥꓪ ꓚꓵ ꓚꓵ ꓢꓷꓸ ꓡꓰꓳ꓿ 1 ꓬꓳ-ꓦ ꓕꓳ ꓶ 3 ꓕꓱ 1 ꓝꓲ ꓗꓪ ꓣꓳ ꓔꓯ ꓪꓴ-ꓢ ꓤ ꓠꓱ ꓘꓴ ꓪ ꓠꓹ ꓟ ꓐꓹ ꓐ ꓡꓰ ꓣꓳ ꓔꓯ ꓮꓽ ꓘꓶꓸ ꓛꓲ ꓪ ꓟ ꓠꓴ ꓠꓲꓹ ꓡꓰ ꓠꓲꓹ ꓠꓴˍ ꓟ ꓔꓯ ꓓꓳꓽ ꓙ ꓠꓬꓲ ꓣꓳ ꓠꓽ ꓚꓵ ꓚꓵ ꓬꓲ ꓤ ꓠꓱ ꓥ ꓡꓳ꓿ ꓟꓲ ꓠꓯ ꓞꓳ ꓤ ꓠꓬ ꓪꓴ-ꓢ ꓔꓯ ꓟꓽ ꓢꓷꓸˍ ꓠꓬꓲ ꓣꓳ ꓔꓯ ꓟꓲ ꓬꓲ ꓪꓽ ꓟꓽ ꓢꓷꓸ꓿ 1 ꓬꓳ-ꓦ ꓕꓳ ꓶ 4 ꓕꓱ 19 ꓝꓲ ꓗꓪ ꓬꓲ ꓧꓶꓸ ꓕꓲ ꓣꓳ ꓔꓯ ꓠꓲꓹ ꓠꓴˍ ꓠꓬꓲ ꓣꓳˍ ꓟꓲ ꓬꓲ ꓔꓯ ꓠꓲꓹ ꓠꓴˍ ꓡꓳ꓿ 1 ꓬꓳ-ꓦ ꓕꓳ ꓶ 4 ꓕꓱ 8 ꓝꓲ ꓗꓪ ꓪꓴ-ꓢ ꓠꓬ ꓠꓴ ꓠꓲꓹ ꓥ ꓠꓬꓲ ꓟꓽ ꓠꓲꓹ ꓠꓴ ꓢꓲ ꓠꓽ ꓪꓴ-ꓢ ꓔꓯ ꓟꓽ ꓢꓷꓸ꓿ 1 ꓬꓳ-ꓦ ꓕꓳ ꓶ 4 ꓕꓱ 21 ꓝꓲ ꓗꓪ ꓪꓴ-ꓢ ꓔꓯ ꓠꓲꓹ ꓠꓴ ꓢꓴ ꓠꓬ ꓬꓲ ꓬꓲꓼ ꓬꓲ ꓠꓬꓲ ꓔꓯ ꓟꓲ ꓠꓲꓹ ꓠꓴ ꓠꓹ ꓟ ꓕꓵꓼ ꓪꓽ ꓕꓱ ꓟ ꓙꓲ-ꓢꓴ ꓗꓪ ꓐꓰ ꓣꓳ ꓟꓶ ꓖꓶꓳ꓿ ꓡꓴꓽ ꓘꓹ ꓕꓳ ꓶ 6 ꓕꓱ 35 ꓝꓲ ꓗꓪ ꓠꓴ ꓪꓽ ꓠꓽ ꓛꓴꓽ ꓙꓳ ꓢꓴ ꓔꓯ ꓠꓲꓹ ꓠꓴ ꓢꓲ ꓬꓲ ꓪꓽ ꓔꓯ ꓙꓲˍ ꓟ ꓬꓲꓼ ꓖꓶ꓿ ꓝꓮꓲ ꓠꓬ ꓢꓴ ꓔꓯ ꓛꓲ ꓘꓶꓽ ꓠꓬ ꓚꓱꓸ ꓖꓶ ꓡ ꓠꓹ ꓟ ꓔꓯ ꓕꓽ ꓥꓳ ꓡꓳ꓿ ꓖꓳ ꓡꓱ ꓠꓬ ꓠꓴ ꓪꓽ ꓡꓰ ꓫꓵ ꓠꓽ ꓬꓲ ꓓꓽ ꓟ ꓥ ꓢꓲ ꓟꓴ ꓡꓳꓹ ꓬꓰ-ꓢꓴ ꓬꓲ ꓤ ꓠꓱ ꓬꓲꓼ ꓪꓽ ꓥꓳ꓿ ꓮ ꓡꓲꓳ ꓐꓰ ꓠꓬ ꓪꓴ-ꓢ ꓟꓲ ꓫꓸ ꓟꓳ ꓠꓲꓹ ꓟꓽ ꓙꓳ ꓢꓴ ꓐꓴ ꓐꓰ ꓞꓳ ꓥꓶ ꓐꓴ ꓔꓯ ꓕꓱ ꓡꓰ ꓐꓰ ꓙ ꓗꓴˍ ꓡꓳ꓿ ꓠ ꓠꓽ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ꓿ ꓐꓰ ꓡꓳ ꓬꓰ ꓟ ꓢꓲ ꓫꓬ ꓕꓳ ꓶ ꓝꓲ ꓗꓪ ꓐꓰ ꓦ ꓢꓰ ꓪꓽ ꓣꓳ ꓓꓴ ꓬꓲ ꓡꓯ ꓮꓽ ꓙꓵ ꓢꓴ ꓧꓪ ꓧꓪ꓿ ꓕꓱ ꓕꓲ ꓑꓹ ꓗꓪ ꓥ ꓟꓲ ꓟꓸ ꓒ ꓬꓳ-ꓦ ꓥꓪ ꓢꓽ ꓔꓶ ꓡꓰ ꓐꓯ ꓟꓸ ꓖꓶ ꓩꓴ ꓡ ꓟ ꓙꓵꓻ ꓠꓲꓹ ꓚꓱꓹ ꓒꓶꓻ ꓟ ꓚꓱꓹ ꓔꓯ ꓠ ꓠꓹ ꓓꓴ ꓬꓰ ꓡꓯ꓿ ꓮ ꓟꓶ ꓝꓸ ꓢꓲ ꓠꓲ ꓟꓲ ꓠꓯ ꓶꓻ ꓤ ꓕꓲ ꓫꓵꓽ ꓫꓵꓽ ꓗꓪ ꓢꓷꓸ ꓡꓰ ꓓꓴ ꓬꓰˍ ꓟ ꓟꓸ ꓟꓲ ꓕꓲ ꓬꓳ-ꓦ ꓔꓳ ꓶ 2 ꓕꓱ 1 ꓝꓲꓸ ꓐꓰ 11 ꓝꓲ꓿ ꓘꓹ ꓠꓽ ꓘꓹ ꓤ ꓟꓶ ꓚꓱꓹ ꓟ ꓑꓯꓼ ꓗꓪ ꓬꓲꓻ ꓙꓬ ꓔꓯ ꓛꓱꓼ ꓡꓱꓼ ꓙꓵ ꓒꓬꓱꓼ ꓡ ꓝꓲˍ ꓟ ꓢꓷꓸ ꓡꓰ ꓓꓴ ꓕꓱ ꓟ ꓠꓬ ꓬꓰ-ꓢꓴ ꓓꓽ ꓪꓴꓸ ꓢꓷꓸ ꓡꓰ ꓓꓴ ꓟꓳꓸ ꓖꓶˍ ꓟ ꓟꓸ ꓟꓲ ꓥ ꓡꓳ꓿ ꓠꓬꓲꓽ ꓬꓳ-ꓦ ꓔꓳ 6 ꓕꓱ 1 ꓝꓲꓸ ꓐꓰ 5 ꓝꓲ꓿ ꓖ-ꓡꓲ-ꓡꓲ ꓗꓳꓺ ꓐꓽ ꓢꓲ ꓕꓲ-ꓐꓲ-ꓡꓲ-ꓬ ꓟꓵꓽ ꓗꓪ ꓜꓴꓻ ꓑꓸ ꓑꓸ ꓥꓪꓽ ꓘꓴꓸ ꓐꓰ ꓥꓪꓸ ꓠꓬꓲꓽ ꓟ ꓔꓯ ꓬꓰ-ꓢꓴ ꓶꓼ ꓥꓳꓽ ꓙꓱꓽ ꓪꓽ ꓘꓴ ꓗꓷ ꓠꓬ ꓡꓽ ꓞꓳ ꓥꓪꓽ ꓣꓳ ꓟꓽ ꓞꓲ ꓔꓯ ꓖꓶ ꓤ ꓢꓲ ꓜꓰꓻ ꓡꓰˍ ꓟ ꓬꓲ ꓧꓶꓽ ꓬꓲ ꓐꓯ 12 ꓠꓴꓸ ꓘꓴꓽ ꓫ ꓟꓶ ꓡꓰˍ ꓟ ꓟꓸ ꓟꓲ ꓥ ꓡꓳ꓿ ꓢ ꓡꓴꓽ ꓘꓹ ꓔꓳ ꓶ 5 ꓕꓱ 1 ꓝꓲꓸ ꓐꓰ 11 ꓝꓲ꓿ ꓖ-ꓡꓲ-ꓡꓲ ꓬꓲꓻ ꓡꓴꓽ ꓐꓱ ꓗꓪ ꓢꓲ-ꓟꓴ ꓒꓲ-ꓕꓱ ꓐꓰ ꓬꓲ ꓛꓳꓽ ꓒꓯꓹ ꓐꓴ ꓔꓯ ꓥꓪꓸ ꓮꓽ ꓟꓬꓹ ꓓꓳꓽ ꓟꓶ ꓡꓰ ꓝꓲˍ ꓟ ꓢꓷꓸ ꓡꓰ ꓓꓴ꓿ ꓟ-ꓕꓲ ꓔꓳ ꓶ 8 ꓕꓱ 23 ꓝꓲꓸ ꓐꓰ 27 ꓝꓲ꓿ ꓖ-ꓡꓲ-ꓡꓲ ꓬꓲꓻ ꓡꓴꓽ ꓐꓱ ꓗꓪ ꓙ ꓫꓱꓽ ꓔꓬ ꓕꓯ ꓟꓲ ꓦꓬꓸ ꓐꓰ ꓕꓳ ꓥꓳꓽ ꓓꓽ ꓟ ꓬꓯꓼ ꓡ ꓢꓲ ꓬꓰ-ꓢꓴ ꓡꓰ ꓕꓼ ꓗꓷ ꓠꓬ ꓞꓽ ꓐꓰ ꓢꓲ ꓡꓲ ꓟ ꓢꓷꓸ ꓡꓰ ꓓꓴ꓿ ꓥꓪ ꓟ-ꓕꓲ ꓔꓳ ꓶ 14 ꓕꓱ 22 ꓝꓲꓸ ꓐꓰ 23 ꓝꓲ꓿ ꓬꓰ-ꓢꓴ ꓖ-ꓡꓲ-ꓡꓲ ꓬꓲꓻ ꓡꓴꓽ ꓐꓱ ꓕꓯꓽ ꓢꓲ ꓙ ꓫꓱꓽˍ ꓟ ꓢꓷꓸ ꓡꓰ ꓓꓴ ꓟꓳꓸ ꓖꓶˍ ꓟ꓿ ꓛꓳ ꓟ-ꓕꓲ ꓔꓳ ꓶ 21 ꓕꓱ 18 ꓝꓲꓸ ꓐꓰ 22 ꓝꓲ꓿ ꓐꓱ-ꓕ-ꓠꓲ ꓗꓪ ꓘꓶꓽ ꓢꓶꓽ ꓜꓲ ꓔꓯ ꓬꓰ-ꓢꓴ ꓡꓰ ꓕꓼ ꓗꓷ ꓠꓬ ꓞꓽ ꓐꓰ ꓙꓳꓺ ꓡꓰˍ ꓟ ꓢꓷꓸ ꓡꓰ ꓓꓴ ꓟꓲ ꓠꓯ ꓶꓻ ꓤ ꓕꓲ ꓫꓵꓽ ꓫꓵꓽ ꓔꓯ ꓢꓷꓸ ꓡꓰ ꓓꓴ ꓬꓰˍ ꓟ ꓛꓳꓽ ꓫꓵꓽ ꓥ ꓡꓳ꓿ ꓮ ꓟꓶ ꓠꓬ ꓡꓳꓸ ꓬꓰ ꓕꓲ ꓚꓳ ꓥ ꓟ ꓬꓲ ꓟꓶꓽ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓳ ꓦ ꓖꓶ ꓩꓴ ꓡ ꓥꓳ꓿ ꓠ ꓠꓹ ꓢꓯꓼ ꓖꓶ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓳ ꓖꓶ ꓝꓲ꓿ ꓮꓽ ꓙꓵ ꓢꓴ ꓧꓪ ꓧꓪ ꓔꓬ꓿ ꓠꓲꓹ ꓟ ꓗꓪ ꓠꓴ ꓔꓯ ꓠꓲꓹ ꓠꓴˍ ꓟ ꓠꓴ ꓔꓯ ꓐꓯ ꓖꓶ ꓠꓲꓹ ꓫꓵ ꓖꓳ ꓡꓱ ꓥ ꓟꓲ ꓠꓴ ꓠꓬ ꓥꓪ ꓠꓴ ꓠꓲꓹ ꓔꓯ ꓟꓳꓻ ꓟꓽ ꓐ ꓡ ꓠꓬꓲ ꓥꓪ ꓠꓴ ꓠꓲꓹ ꓤ ꓟꓽ ꓬꓲ ꓫꓸ ꓔꓬ꓿ ꓠꓴ ꓠꓬ ꓡꓳꓹ ꓐꓬ ꓟ ꓦ ꓐ ꓛꓬ ꓡꓰ ꓠꓴ ꓠꓲꓹ ꓙ ꓖꓴ ꓡꓯ ꓖꓴ ꓢꓴ ꓓꓴ ꓟ ꓥ ꓠꓬ ꓠꓴ ꓠꓲꓹ ꓜꓴ ꓗꓪ ꓠꓬ ꓞꓲ ꓞꓲ ꓔꓬ ꓟ ꓤ ꓥꓪ ꓠꓴ ꓔꓯ ꓡꓱ ꓫꓱꓽ ꓬꓯꓼ ꓔꓬ꓿ ꓠꓴ ꓛꓲ ꓣꓳ ꓠꓬ ꓥꓪ ꓠꓲꓹ ꓠꓴ ꓢꓴ ꓥꓪ ꓟꓶ ꓡꓯ꓿ ꓠꓴ ꓟ ꓥ ꓠꓬ ꓠꓴ ꓐꓯ ꓥꓪ ꓟ ꓠꓲ ꓠꓴ ꓔꓯ ꓡꓰ ꓥꓪ ꓠꓲ ꓥ ꓡꓳ꓿ ꓠꓴ ꓔꓯ ꓡꓰ ꓣꓱꓽ ꓬꓯꓼ ꓔꓬ ꓡꓳ꓿ ꓠꓴ ꓔꓯ ꓡꓰ ꓥꓪ ꓗꓹ ꓛꓲ ꓡꓳ꓿ ꓥꓪ ꓠꓲ ꓥ ꓟ ꓟꓶ ꓡꓯ꓿ ꓥꓪ ꓠꓲꓹ ꓟ ꓗꓪ ꓠꓴ ꓔꓯ ꓠꓲꓹ ꓠꓴˍ ꓟ ꓠꓴ ꓔꓯ ꓐꓯ ꓖꓶ ꓠꓲꓹ ꓫꓵ ꓖꓳ ꓡꓱ ꓥ ꓟꓲ ꓠꓴ ꓠꓬ ꓥꓪ ꓠꓴ ꓠꓲꓹ ꓔꓯ ꓟꓳꓻ ꓟꓽ ꓐ ꓡ ꓠꓬꓲ ꓥꓪ ꓠꓴ ꓠꓲꓹ ꓤ ꓠꓽ ꓬꓲ ꓫꓸ ꓔꓬ꓿ ꓠꓴ ꓠꓬ ꓡꓳꓹ ꓐꓬ ꓟ ꓦ ꓐ ꓛꓬ ꓡꓰ ꓠꓴ ꓠꓲꓹ ꓙ ꓖꓴ ꓡꓬ ꓖꓴ ꓢꓴ ꓠꓴ ꓟ ꓥ ꓠꓬ ꓠꓴ ꓠꓲꓹ ꓜꓴ ꓗꓪ ꓠꓬ ꓞꓲ ꓞꓲ ꓔꓬ ꓟ ꓤ ꓥꓪ ꓠꓴ ꓔꓯ ꓡꓱ ꓣꓱꓽ ꓬꓯꓼ ꓔꓬ꓿ ꓠꓴ ꓛꓲ ꓙꓽ ꓡꓳ꓿ ꓪꓽ ꓠꓲꓹ ꓠꓴ ꓟ ꓟꓶ ꓡꓰꓳ꓿ ꓠꓴ ꓔ ꓡꓰ ꓥꓪ ꓠꓲꓹ ꓠꓴ ꓡꓳ꓿ ꓠꓴ ꓔ ꓡꓰ ꓣꓱꓽ ꓬꓯꓼ ꓔꓬ ꓡꓳ꓿ ꓠꓴ ꓔ ꓡꓰ ꓥꓪ ꓗꓹ ꓛꓲ ꓡꓳ꓿ ꓥꓪ ꓠꓲꓹ ꓠꓴ ꓟ ꓟꓶ ꓡꓰꓳ꓿ ꓠꓴ ꓔ ꓡꓰ ꓥꓪ ꓗꓹ ꓛꓲ ꓡꓳ꓿ ꓥꓪ ꓠꓲꓹ ꓠꓴ ꓟ ꓟꓶ ꓡꓰꓳ꓿